ꓮꓽ ꓙꓵ ꓢꓴ ꓧꓪ ꓧꓪ꓿ ꓪꓴ-ꓢ ꓔꓯ ꓫꓸ ꓟꓳ ꓟꓽ ꓥ ꓬꓳ꓿ ꓕꓲ ꓠꓽ ꓡꓱꓸ ꓗꓪ ꓪꓴ-ꓢ ꓣꓳ ꓔꓯ ꓡꓳꓸ ꓙ ꓔ ꓙ ꓟ ꓑꓶꓸ ꓓꓴ ꓣꓳ ꓙꓲ ꓣꓳ ꓓꓴ ꓣꓳ ꓒ ꓕꓲ ꓗꓪ ꓛꓲ ꓡ ꓐꓯ ꓥ ꓟꓲ ꓪꓴ-ꓢ ꓣꓳ ꓔꓯ ꓕꓱ ꓡꓱ ꓐꓰ ꓧꓳꓽ ꓗꓳꓸ ꓖꓶ ꓡ ꓟ ꓑꓶꓸ ꓓꓴ ꓪꓴ-ꓢ ꓔꓯ ꓫꓸ ꓟꓳ꓿ ꓣꓳ ꓠꓲꓹ ꓟꓲ ꓠꓽ ꓛꓳꓼ ꓠꓬꓲ ꓗꓪ ꓥ ꓟꓲ ꓥ ꓣꓳ ꓠꓽ ꓛꓳꓼ ꓠꓬꓲ ꓘꓶꓽ ꓗꓪ ꓧꓪ ꓧꓪ ꓐꓰ ꓕꓲ ꓡꓰ ꓐꓰ ꓕꓱ ꓐꓰ ꓜꓲ ꓡꓯꓽ ꓘꓳ ꓟꓳꓻ ꓡꓯꓽ ꓘꓳ ꓪ ꓟ ꓡꓰ ꓟꓽ ꓞꓲ ꓪꓴ-ꓢ ꓐꓯ ꓘꓶꓽ ꓗꓪ ꓐꓰ ꓙꓬ ꓕꓲ ꓧꓪ ꓧꓪ ꓟꓲ ꓠꓬꓲ ꓠꓹ ꓟ ꓐꓱ ꓶ ꓡꓳ ꓧꓪ ꓛꓲ ꓖꓶ ꓠꓹ ꓟ ꓐꓱ ꓶ ꓬꓲ ꓙꓵꓹ ꓘꓶꓻ ꓕꓱ ꓡꓱ ꓐꓰ ꓕꓲ ꓙꓵꓹ ꓝꓮꓲ ꓕꓲ ꓧꓪꓹ ꓘꓳ ꓣꓴ ꓟꓸ ꓠꓬꓲ ꓪꓴ-ꓢ ꓔꓯ ꓫꓸ ꓟꓳ꓿ ꓙꓵꓹ ꓐꓱ ꓖꓶ ꓡ ꓢꓴ ꓟꓸ ꓒ ꓔꓯ ꓥ ꓟꓬꓽ ꓘꓶꓻ ꓫꓸ ꓟꓳ ꓪ꓿ ꓥ ꓡꓳ ꓥ ꓠꓲꓹ ꓟꓲ ꓟꓶ ꓘꓶꓽ ꓗꓪ ꓣꓳ ꓪꓴ-ꓢ ꓐꓯ ꓘꓶꓽ ꓗꓪ ꓐꓰ ꓙꓻ ꓡꓯꓽ ꓘꓳ ꓠꓬꓲ ꓫꓸ ꓟ ꓠꓯ ꓪꓴ-ꓢ ꓚꓵ ꓘꓶꓽ ꓠꓬꓲꓽ ꓘꓶꓽ ꓗꓪ ꓐꓰ ꓕꓱ ꓡꓱ ꓐꓰ ꓓꓴ ꓓꓴ ꓤ ꓕꓱ ꓡꓱ ꓐꓰ ꓙꓻ ꓡꓯꓽ ꓘꓳ ꓠꓬꓲ ꓫꓸ ꓟ ꓥ ꓡꓳ꓿ ꓚꓵ ꓘꓶꓽ ꓔꓯ ꓟꓳꓸ ꓐꓯ ꓕꓯ ꓠꓯ ꓥꓳ ꓡꓰ ꓚꓵ ꓘꓶꓽ ꓐꓯ ꓟ ꓠꓯ ꓟꓽ ꓟꓸ ꓖꓶ ꓔ ꓟ ꓥ ꓠꓯ ꓟꓽ ꓟꓳꓸ ꓖꓶ ꓔ ꓟ ꓥ ꓣꓳ ꓔꓯ ꓟꓽ ꓢꓷꓸ ꓝꓲˍ ꓟ ꓕꓲ ꓫꓵꓽ ꓔꓯ ꓟ ꓠꓬꓲ ꓚꓵ ꓘꓶꓽ ꓐꓯˍ ꓟ ꓥ ꓡꓳ ꓟꓽ ꓥ꓿ ꓖꓳ ꓡꓱ ꓕꓯ ꓚꓵ ꓘꓶꓽ ꓐꓯˍ ꓟ ꓕꓱ ꓟ ꓪꓴ-ꓢ ꓚꓵ ꓘꓶꓽ ꓐꓰ ꓞꓳ ꓤ ꓚꓵ ꓘꓶꓽ ꓠꓯ ꓟꓽ ꓫꓵꓸ ꓡꓯꓽ ꓘꓳˍ ꓟ ꓔꓯ ꓡꓳꓸ ꓟꓳꓽ ꓪ ꓓꓻˍ ꓡꓳ꓿ ꓮ ꓡꓲ ꓐꓰ ꓟꓽ ꓫꓵꓸ ꓡꓯꓽ ꓘꓳˍ ꓡ ꓐꓯ ꓕꓯ ꓠꓯ ꓪꓴ-ꓢ ꓚꓵ ꓘꓶꓽ ꓔꓯ ꓠꓯ ꓟꓽ ꓥ꓿ ꓪꓴ-ꓢ ꓚꓵ ꓘꓶꓽ ꓔꓯ ꓟꓳꓸ ꓟꓽ ꓖꓬ ꓕꓯ ꓣꓳ ꓞꓳ ꓤ ꓚꓵ ꓘꓶꓽ ꓔꓯ ꓧꓶꓸ ꓙꓬ ꓓꓴꓽ ꓙꓽ ꓫꓵꓽ ꓠꓬꓲ ꓡꓯ꓿ ꓞꓳ ꓤ ꓚꓵ ꓘꓶꓽ ꓐꓯ ꓠꓯ ꓥꓳ ꓡꓰ ꓕꓲ ꓥ ꓠꓴ ꓔꓯ ꓕꓲ ꓡꓰ ꓐꓯ ꓟꓸ ꓖꓶˍ ꓟ ꓠꓴ ꓮ ꓡꓲ ꓟ ꓔꓯ ꓕꓽ ꓟꓸ ꓖꓶ ꓟꓽ ꓥ꓿ ꓕꓲ ꓟ ꓠꓲ ꓚꓵ ꓔ ꓟ ꓚꓵ ꓘꓶꓽ ꓥ ꓕꓲ ꓐꓯ ꓖꓶ ꓠꓲ ꓥꓳ ꓡꓰ ꓣꓳ ꓮ ꓡꓲ ꓟ ꓔꓯ ꓣꓳ ꓢꓲ ꓝꓲ ꓠꓲꓹ ꓟꓽ ꓫꓵ ꓖꓶ ꓣꓳ ꓕꓲ ꓚꓵ ꓔ ꓐꓯ ꓖꓶ ꓣꓳ ꓟꓽ ꓟꓸ ꓖꓶ ꓖꓶ ꓡ ꓞꓳ ꓕꓲ ꓣꓳ ꓗꓪ ꓐꓰ ꓬꓲ ꓔ ꓬꓲ ꓓꓴꓽ ꓙꓽ ꓓꓴꓽ ꓙꓽ ꓢꓪꓸ ꓢꓪꓸ ꓥꓳ ꓡꓰ ꓣꓳ ꓬꓰˍ ꓟ ꓗꓪ ꓚꓳ ꓬꓲ ꓓꓴꓽ ꓙꓽ ꓛꓬ ꓠꓬꓲˍ ꓟ ꓗꓪ ꓬꓲ ꓕꓱ ꓐꓰ ꓣꓳ ꓚꓵ ꓔ ꓟ ꓐꓯ ꓘꓶ ꓔꓯ ꓢꓴ ꓢꓷꓸ ꓡꓰ ꓐ ꓡꓳ ꓫꓵꓽ ꓖꓶ ꓕꓱ ꓡꓱ ꓐꓰ ꓙꓳˍ ꓥ꓿ ꓕꓱ ꓟ ꓣꓳ ꓞꓳ ꓤ ꓚꓵ ꓘꓶꓽ ꓥ ꓥ꓿ ꓖꓳ ꓡꓱ ꓐꓯ ꓥ ꓟꓲ ꓪꓴ-ꓢ ꓚꓵ ꓘꓶꓽ ꓠꓯ ꓮ ꓡꓲ ꓫꓵꓽ ꓪꓴ-ꓢ ꓚꓵ ꓘꓶꓽ ꓥ ꓐꓯ ꓕꓯ ꓪꓴ-ꓢ ꓚꓵ ꓘꓶꓽ ꓠꓯ ꓬꓲ ꓟꓽ ꓟꓸ ꓖꓶ ꓡ ꓕ ꓑꓳ ꓮ ꓡꓲ ꓟ ꓥ ꓟꓲ ꓢꓷꓸ ꓪ ꓟꓽ ꓓ꓿ ꓣꓳ ꓮ ꓠꓬ ꓓꓴꓽ ꓙꓽ ꓮ ꓠꓬ ꓫꓳꓸ ꓮ ꓠꓬ ꓢꓪꓸ ꓠꓬꓲ ꓐꓯ ꓥ ꓟꓲ ꓥ ꓚꓵ ꓘꓶꓽ ꓕꓱ ꓟ ꓔꓯ ꓮ ꓡꓲ ꓥ ꓟꓲ ꓟꓽ ꓓꓳ ꓡ ꓟꓽ ꓥ꓿ ꓟꓽ ꓑꓶꓸ ꓓꓴ ꓐꓯ ꓠꓬꓲ ꓫꓸ ꓠꓯ ꓪꓴ-ꓢ ꓚꓵ ꓘꓶꓽ ꓐꓰ ꓣꓳ ꓞꓳ ꓤ ꓚꓵ ꓘꓶꓽ ꓠꓯ ꓟꓽ ꓫꓱꓸ ꓡꓯꓽ ꓘꓳ꓿ ꓖꓳ ꓡꓱ ꓠꓬꓲ ꓠꓲꓹ ꓟꓲ ꓪꓴ-ꓢ ꓚꓵ ꓘꓶꓽ ꓠꓲꓽ ꓫꓵꓽ ꓗꓪ ꓐꓰ ꓕꓱ ꓡꓱ ꓐꓰ ꓙꓻ ꓡꓯꓽ ꓘꓳ ꓠꓲꓽ ꓫꓵˍ ꓟ ꓥ ꓡꓳ꓿ ꓬꓲ ꓪꓴꓸ ꓕꓲ ꓟ ꓠꓯ ꓪꓴ-ꓢ ꓡꓰ ꓟꓳꓸ ꓖꓶ ꓡ ꓟ ꓥ ꓠꓯ ꓪꓴ-ꓢ ꓡꓰ ꓟꓸ ꓖꓶ ꓡ ꓟ ꓚꓵ ꓘꓶꓽ ꓔꓯ ꓟꓳꓸ ꓕꓱ ꓐꓰ ꓕꓲ ꓡꓰ ꓐꓰ ꓧꓪ ꓟꓲ ꓠꓲ ꓠꓲ ꓫꓵˍ ꓟ ꓥ ꓡꓳ ꓟꓽ ꓥ꓿ ꓖꓳ ꓟ ꓠꓯ ꓣꓳ-ꓟ ꓕꓳ 16 ꓕꓱ 25 ꓝꓲꓸ ꓗꓪ ꓐꓰ 27 ꓝꓲꓸ ꓗꓪ ꓟ ꓥ ꓡꓳ꓿ ꓣꓳ-ꓟ ཐོ 16 ཐོ 25 ꓝꓲ ꓗꓪ ꓐꓰ 27 ꓝꓲ ꓘꓴ ꓠꓯꓸ ꓗꓪ ꓠꓯ ꓮ ꓡꓲ ꓐꓰ ꓐꓳ ꓔ ꓡ ꓐꓯ ꓕꓯ ꓠꓯ ꓥꓪ ꓚ ꓟꓸ ꓖꓶˍ ꓟ ꓬꓰ-ꓢꓴ ꓙꓲ-ꓢꓴ ꓬꓲ ꓖꓶ ꓓꓳ ꓫꓱꓹ ꓓꓳ ꓗꓪ ꓐꓰ ꓠꓴ ꓪꓽ ꓔꓯ ꯊꓶꓻ ꓡꓰ ꓝꓲ ꓐ ꓡ ꓢꓴ ꓪꓴ-ꓢ ꓔꓯ ꓟꓬꓱ ꓓꓳ ꓖꓶ꓿ ꓕꓱ ꓟ ꓠꓬ ꓮꓽ ꓠꓱ ꓕꓯ ꓡꓰ ꓚꓵ ꓔ ꓟ ꓚꓵ ꓘꓶꓽ ꓮ ꓟꓶ ꓟꓳꓸ ꓖꓶ ꓡ ꓟ ꓥ ꓡꓳ꓿ ꓚꓵ ꓘꓶꓽ ꓕꓱ ꓟ ꓠꓬ ꓕꓲ ꓞꓲꓼ ꓕꓲ ꓑ ꓢꓯꓸ ꓔꓬ ꓢꓴ ꓪꓴ-ꓢ ꓕꓴꓼ ꓪꓽ ꓗꓪ ꓐꓰ ꓟꓷꓽ ꓠꓷꓹ ꓝꓸ ꓢꓴ ꓐꓴ ꓕꓳ ꓶ ꓗꓪ ꓟꓳꓸ ꓖꓶ ꓡ ꓟ ꓥ ꓢꓲ ꓞꓳ ꓫꓵꓽ ꓞꓳ ꓙꓰ ꓮꓽ ꓙꓵ ꓙꓵꓻ ꓢꓲ ꓠꓲ ꓒꓴꓽ ꓛꓳ ꓠꓹ ꓟ ꓬꓲ ꓪꓽ ꓔꓯ ꓢꓷꓸ ꓡꓰ ꓝꓲˍ ꓟ ꓥ ꓡꓳ꓿ ꓕꓲ ꓣꓳ ꓔꓴꓸ ꓟ ꓜꓽ ꓜꓲꓼ ꓠꓲꓹ ꓙꓳ ꓢꓴ ꓪꓴ-ꓢ ꓔꓯ ꓬꓰ-ꓢꓴ ꓙꓲ-ꓢꓴ ꓗꓪ ꓐꓰ ꓕꓲ ꓞꓲꓼ ꓕꓲ ꓑ ꓟꓬꓱ ꓓꓳꓽ ꓙꓳ ꓝꓲ ꓕꓱ ꓡꓱ ꓒꓵꓽ ꓡ ꓝꓲ꓿ ꓕꓱ ꓟ ꓘꓴꓽ ꓠꓯꓸ ꓗꓪ ꓠꓬ ꓮ ꓡꓲ ꓫꓵꓽ ꓥ ꓐꓯ ꓕꓯ ꓥꓳ ꓡꓰ ꓕꓱ ꓗꓪ ꓝꓲ ꓓꓴ ꓒꓳ-ꓡꓳ ꓡꓰ ꓐꓯ ꓔ ꓟ ꓡꓰ ꓐꓰ ꓥꓳ ꓡꓰ ꓪꓴ-ꓢ ꓚꓵ ꓘꓶꓽ ꓣꓳ ꓔꓯ ꓟꓸ ꓖꓶ ꓔ ꓡꓳ꓿ ꓣꓳ ꓕꓱ ꓟ ꓘꓴꓽ ꓠꓯꓸ ꓗꓪ ꓥꓳ ꓡꓰ ꓬꓲ ꓠꓲ ꓐꓯ ꓟꓸ ꓖꓶ ꓡ ꓟ ꓥꓪ ꓡꓰ ꓠꓴ ꓪꓴ-ꓢ ꓔꓯ ꓟꓬꓱ ꓓꓳꓽ ꓖꓶ ꓕꓱ ꓟ ꓠꓬ ꓮꓽ ꓠꓱ ꓕꓯ ꓡꓰ ꓚꓵ ꓔ ꓟ ꓚꓵ ꓘꓶꓽ ꓮ ꓟꓶ ꓟꓳꓸ ꓖꓶ ꓡ ꓟ ꓥ ꓡꓳ ꓐꓯ꓿ ꓕꓱ ꓟ ꓠꓬ ꓮꓸ ꓫꓵ ꓔꓯ ꓐꓯ ꓐꓯ ꓕꓯ ꓥꓳ ꓡꓰ ꓶꓼ ꓓꓳ ꓫꓱꓹ ꓓꓳ ꓟꓸ ꓟꓲ ꓕꓱ ꓟ ꓠꓯ ꓚꓵ ꓘꓶꓽ ꓥ ꓐꓷ ꓥ꓿ ꓮꓽ ꓠꓱ ꓘꓶꓽ ꓫꓵꓽ ꓡꓴ ꓗꓪ ꓠꓯ ꓥ ꓢ ꓖꓪ ꓠꓯ ꓟꓽ ꓥ ꓡ ꓞꓳ ꓕꓲ ꓣꓳ ꓦꓵꓻ ꓡ ꓥꓳ꓾ ꓢ ꓖꓪ ꓠꓯ ꓮ ꓐꓲ ꓕꓲ ꓣꓳ ꓤ ꓟꓶ ꓡꓯꓸ ꓚꓵ ꓗꓪ ꓐꓰ ꓦꓵꓻ ꓡ ꓥꓳ ꓐꓯ ꓟ ꓚꓵ ꓘꓶꓽ ꓕꓱ ꓟ ꓮꓽ ꓠꓱ ꓕꓯ ꓡꓰ ꓐꓯ ꓟꓸ ꓖꓶ ꓔ꓿ ꓖꓳ ꓡꓱ ꓐꓯ ꓥ ꓟꓲ ꓬꓲ ꓪꓽ ꓦꓬꓼ ꓠꓬꓲ ꓗꓪ ꓠꓯ ꓚꓵ ꓘꓶꓽ ꓕꓱ ꓟ ꓟꓽ ꓟꓳꓸ ꓖꓶˍ ꓢꓲ ꓬꓲ ꓪꓽ ꓟꓯꓻ ꓢꓲ ꓟꓽ ꓟꓳꓻ ꓪ ꓢꓲ ꓬꓲ ꓪꓽ ꓠꓸ ꓒꓳꓹ ꓟꓽ ꓑ ꓙꓽ ꓪ ꓢꓲ ꓟꓽ ꓥ ꓟꓽ ꓟꓳꓻ ꓪ ꓢꓲ ꓚꓵ ꓔ ꓟ ꓐꓯ ꓘꓶ ꓥ ꓡꓳ꓿ ꓖꓳ ꓡꓱ ꓐꓯ ꓥ ꓟꓲ ꓠꓲꓹ ꓟꓲ ꓣꓳ ꓦꓬꓼ ꓠꓬꓲ ꓗꓪ ꓛꓲ ꓮꓽ ꓠꓱ ꓮꓽ ꓝꓲ ꓓꓴ ꓐꓴ ꓦꓬꓼ ꓠꓬꓲ ꓗꓪ ꓛꓲ ꓠꓽ ꓠꓲ ꓪꓴ-ꓢ ꓡꓰ ꓚꓵ ꓘꓶꓽ ꓕꓱ ꓟ ꓔꓯ ꓒꓬꓱꓼ ꓡ ꓝꓲˍ ꓡꓳ ꓥ꓿ ꓖꓳ ꓟ ꓠꓯ ꓢꓲ ꓒꓽ ꓬꓰ-ꓢꓴ ꓠꓯ ꓣꓳ ꓐꓱ ꓶ ꓚꓵ ꓟ ꓟꓬꓱꓽ ꓕꓱ ꓟ ꓮ ꓡꓲ ꓐꓲ ꓬꓰ ꓡ ꓮꓸ ꓫꓵ ꓗꓪ ꓪꓴꓸ ꓔꓴ ꓮ ꓡꓲ ꓐꓲ ꓡ ꓟꓲ ꓠꓯ ꓗꓪ ꓮ ꓡꓲ ꓐꓲ ꓡ ꓣꓳ ꓐꓱ ꓶ ꓡꓯꓼ ꓐꓳ ꓔꓶꓸ ꓔꓶ ꓗꓪ ꓮ ꓡꓲ ꓐꓲ ꓕꓯ ꓗꓷ ꓡ ꓐꓯ ꓓꓴ ꓟ ꓔꓯ ꓟꓳꓸ ꓕꓱ ꓐꓰ ꓚꓵ ꓘꓶꓽ ꓕꓱ ꓐꓰ ꓟꓸ ꓖꓶ ꓔ ꓟ ꓥ ꓡꓳ꓿ ꓚꓵ ꓘꓶꓽ ꓕꓱ ꓟ ꓠꓯ ꓶꓼ ꓓꓳ ꓫꓱꓹ ꓓꓳ ꓔꓯ ꓟꓳꓸ ꓐꓯ ꓟꓸ ꓖꓶ ꓔ ꓟ ꓔꓯ ꓡꓳꓸ ꓟꓳ ꓪ ꓓꓻ ꓡꓳ ꓥ꓿ ꓬꓲ ꓕꓱ ꓟ ꓠꓯ ꓬꓲ-ꓢ-ꓬ ꓕꓳ ꓶ 7 ꓕꓱ 14 ꓝꓲꓸ ꓗꓪ ꓟ ꓥ꓿ ꓬꓲ-ꓢ-ꓬ ꓕꓳ ꓶ 7 ꓕꓱ 14 ꓝꓲꓸ ꓗꓪ ꓠꓯ ꓮ ꓡꓲ ꓫꓵꓽ ꓚꓵ ꓘꓶꓽ ꓕꓲ ꓟ ꓥ ꓡ ꓐꓯ ꓕꓯ ꓥꓳ ꓡꓰ ꓮꓽ ꓢꓴ ꓕꓯ ꓶꓼ ꓓꓳ ꓫꓱꓹ ꓓꓳ ꓟꓸ ꓟꓲ ꓕꓱ ꓟ ꓠꓯ ꓤ ꓟꓶ ꓡꓯꓸ ꓚꓵ ꓕꓲ ꓣꓳ ꓮꓽ ꓠꓱ ꓕꓯ ꓡꓰ ꓥꓳ ꓡꓰ ꓤ ꓟꓶ ꓡꓯꓸ ꓚꓵ ꓕꓲ ꓣꓳ ꓠꓯ ꓤ ꓠꓱ ꓶꓻ ꓡꓰ ꓢꓲ ꓠꓲ ꓤ ꓕꓲ ꓣꓳ ꓦꓵꓻ ꓡ ꓥꓳ ꓐꓯ ꓖꓳ ꓟ ꓬꓲ-ꓟ-ꓠꓴ-ꓡꓲ ꓐꓯˍ ꓟ ꓕꓱ ꓕꓲ ꓦ ꓐ ꓠꓯꓸ ꓗꓪ ꓣꓳ ꓢꓲ ꓒꓽ ꓬꓰ-ꓢꓴ ꓦꓵꓻ ꓡ ꓟ ꓚ ꓟꓲ ꓮꓽ ꓟꓬꓹ ꓫꓵ ꓕꓲ ꓠꓽ ꓬꓲ ꓕꓲ ꓠꓽ ꓣꓳ ꓑ ꓙꓽ ꓪ ꓟ ꓥ꓿ ꓮꓸ ꓫꓵ ꓑꓶꓸ ꓓꓴ ꓐꓯ ꓠꓯ ꓢꓲ ꓒꓽ ꓬꓰ-ꓢꓴ ꓦꓵꓻ ꓡ ꓟ ꓦ ꓐ ꓟ ꓥ ꓟ ꓑꓶꓸ ꓓꓴ ꓕꓱ ꓡꓱ ꓐꓰ ꓑ ꓙꓽ ꓪ ꓟ ꓥ ꓡꓳ꓿ ꓖꓳ ꓡꓱ ꓐꓯ ꓥ ꓟꓲ ꓠꓲꓹ ꓟꓲ ꓠꓽ ꓠꓲ ꓥꓳ ꓡꓰ ꓪꓴ-ꓢ ꓚꓵ ꓘꓶꓽ ꓕꓲ ꓟꓬ ꓫꓵꓽ ꓠꓽ ꓬꓲ ꓮ ꓠꓱ ꓕꓯ ꓡꓰ ꓚꓵ ꓔ ꓟ ꓚꓵ ꓘꓶꓽ ꓥ ꓐꓷˍ꓿ ꓖꓳ ꓕꓯ ꓚꓵ ꓘꓶꓽ ꓕꓲ ꓟ ꓠꓽ ꓣꓳ ꓔꓯ ꓟꓳꓸ ꓖꓶ ꓡ ꓟ ꓥ ꓡꓳ ꓐꓰ ꓕꓱ ꓡꓱ ꓐꓰ ꓡꓳ ꓟꓳꓽ ꓪ ꓓꓻˍ ꓡꓳ꓿ ꓬꓲ-ꓢ-ꓬ ꓕꓳ 7 ꓕꓱ 14 ꓝꓲꓸ ꓗꓪ ꓟ ꓠꓽ ꓠꓲ ꓟ-ꓕꓲ ꓕꓳ 1 ꓕꓱ 21 ꓐꓰ 23 ꓝꓲꓸ ꓗꓪ ꓒꓬꓱꓼ ꓡ ꓟ ꓚꓵ ꓘꓶꓽ ꓕꓲ ꓟ ꓟ-ꓕꓲ ꓕꓳ ꓗꓪ ꓒꓬꓱꓼ ꓡ ꓟ ꓔꓯ ꓡꓳ ꓟꓳꓽ ꓪ ꓓꓻˍ ꓡꓳ꓿ ꓝꓮꓲ ꓠꓬꓲ ꓟ ꓕꓲ ꓟ ꓠꓯꓹ ꓥꓳ ꓡꓰ ꓟꓲ ꓘꓶꓻ ꓕꓳ 5 ꓕꓱ 2 ꓝꓲꓸ ꓗꓪ ꓥ꓿ ꓟꓲ ꓘꓶꓻ ꓕꓳ 5 ꓕꓱ 2 ꓝꓲꓸ ꓗꓪ ꓠꓯ ꓐꓱ-ꓡꓱ-ꓦꓱ ꓗꓪ ꓥꓳ ꓡꓰ ꓙꓲ-ꓢꓴ ꓕꓲ ꓣꓳ ꓓꓳ ꓡ ꓥꓳ ꓐꓯ ꓓꓴ ꓟ ꓖꓳ ꓟ ꓠꓯ ꓐꓱ-ꓡꓱ-ꓦꓱ ꓗꓪ ꓓꓳ ꓡ ꓥꓳ ꓐꓯ ꓟ ꓕꓲ ꓟ ꓠꓯ ꓟꓲ ꓘꓶꓻ ꓕꓳ 5 ꓕꓱ 2 ꓝꓲꓸ ꓗꓪ ꓕꓱ ꓡꓱ ꓐꓰ ꓐꓯ ꓟꓸ ꓖꓶ ꓔ ꓟ ꓥ ꓡꓳ꓿ ꓖꓳ ꓡꓱ ꓐꓯ ꓥ ꓟꓲ ꓗꓸ ꓠꓯ ꓡꓴꓽ ꓘꓹ ꓕꓳ 2 ꓕꓱ 4 ꓝꓲꓸ ꓗꓪ ꓐꓰ 7 ꓝꓲꓸ ꓗꓪ ꓚꓵ ꓘꓶꓽ ꓕꓲ ꓟ ꓒꓬꓱꓼ ꓡ ꓟ ꓔꓯ ꓡꓳ ꓟꓳꓽ ꓪ ꓓꓻˍ ꓡꓳ ꓥ꓿ ꓝꓮꓲ ꓢ ꓟ ꓕꓲ ꓟ ꓠꓯ ꓢ-ꓚꓬ-ꓡꓲ-ꓬ ꓕꓳ ꓶ 9 ꓕꓱ 9 ꓝꓲꓸ ꓗꓪ ꓥ꓿ ꓖꓳ ꓗꓪ ꓠꓯ ꓮꓸ ꓫꓵ ꓕꓲ ꓟ ꓥ ꓐꓯ ꓕꓯ ꓙꓲ-ꓢꓯꓹ ꓢꓴ ꓕꓲ ꓣꓳ ꓥ꓾ ꓙꓲ ꓙ ꓢꓴ ꓕꓲ ꓣꓳ ꓠꓯ ꓕꓳ ꓡ ꓟꓳꓽ ꓜꓲꓽ ꓢꓲ ꓠꓲ ꓙꓱ-ꓣꓴ-ꓢ-ꓡꓱ ꓗꓪ ꓓꓵꓽ ꓡ ꓥꓳ꓾ ꓓꓵꓽ ꓡ ꓥꓳ ꓐꓯ ꓓꓴ ꓟ ꓚꓵ ꓘꓶꓽ ꓮ ꓠꓴ ꓕꓯ ꓐꓯ ꓟꓸ ꓖꓶ ꓔ ꓟ ꓥꓳ꓿ ꓕꓲ ꓟ ꓠꓯ ꓟ-ꓕꓲ ꓕꓳ ꓶ 21 ꓕꓱ 1 ꓝꓲꓸ ꓗꓪ ꓐꓰ 7 ꓝꓲꓸ ꓗꓪ ꓚꓵ ꓘꓶꓽ ꓕꓲ ꓟ ꓟꓳꓸ ꓖꓶ ꓡ ꓟ ꓔꓯ ꓡꓳ ꓟꓳꓽ ꓪ ꓓꓻ꓿ ꓝꓮꓲ ꓕꓲ ꓟ ꓠꓯ ꓟꓴꓽ ꓖꓪ ꓕꓳ ꓶ 22 ꓕꓱ 16 ꓝꓲꓸ ꓗꓪ ꓥ ꓟꓲ ꓥꓳ ꓡꓰ ꓛꓲ ꓒꓯꓹ ꓔꓯ ꓗꓸ ꓙ ꓓꓰꓽ ꓝꓲˍ ꓡꓳ ꓐꓰ ꓥꓳ ꓡꓰ ꓢꓲ ꓒꓽ ꓬꓰ-ꓢꓴ ꓡꓯꓼ ꓐꓳ ꓔꓶꓸ ꓓꓴ ꓗꓪ ꓕꓯꓼ ꓢꓲ ꓗꓷ ꓕꓯ ꓠꓯ ꓬꓲ ꓛꓲ ꓒꓯꓹ ꓔꓯ ꓥꓳ ꓡꓰ ꓗꓸ ꓙ ꓙꓰ ꓝꓲˍ ꓡꓳ ꓐꓯ ꓠꓴ ꓟ ꓥ ꓠꓯ ꓬꓲ ꓐꓴ ꓞꓶꓽ ꓔꓯ ꓕꓲ ꓟ ꓥ ꓟꓲ ꓥ ꓥ ꓟ ꓡ ꓞꓳ ꓡꓰ ꓐꓱ ꓡꓯꓽ ꓘꓪ ꓡꓳ ꓐꓯ ꓟ ꓔꓯ ꓕꓱ ꓡꓰ ꓟꓴꓽ ꓖꓪ ꓕꓳ 22 ꓕꓱ 16 ꓝꓲꓸ ꓗꓪ ꓘꓶꓽ ꓫꓵꓽ ꓡꓴ ꓗꓪ ꓐꓯ ꓔ ꓟ ꓠꓯ ꓘꓶꓽ ꓫꓵꓽ ꓫꓵꓽ ꓕꓳ ꓶ 27 ꓕꓱ 35 ꓝꓲꓸ ꓗꓪ ꓕꓱ ꓡꓱ ꓐꓰ ꓚꓵ ꓘꓶꓽ ꓕꓲ ꓟ ꓔꓯ ꓟꓳꓸ ꓖꓶ ꓡ ꓟ ꓔꓯ ꓡꓳ ꓟꓳꓽ ꓪ ꓓꓻˍ ꓡꓳ꓿ ꓝꓮꓲ ꓠꓯ ꓬꓲ-ꓢ-ꓬ ꓕꓳ ꓶ 53 ꓕꓱ 9 ꓝꓲꓸ ꓗꓪ ꓥ꓾ ꓬꓲ-ꓢ-ꓬ ꓕꓳ ꓶ 53 ꓕꓱ 9 ꓝꓲꓸ ꓗꓪ ꓥ ꓟꓲ ꓡꓱꓼ ꓜꓴ ꓥꓳ ꓡꓰ ꓡꓱꓼ ꓜꓴ ꓢꓲ ꓒꓽ ꓬꓰ-ꓢꓴ ꓔꓯ ꓥꓳ ꓡꓰ ꓡꓱꓼ ꓜꓴ ꓥ ꓟ ꓡ ꓞꓳ ꓐꓰ ꓕꓲ ꓛꓳꓺꓼ ꓕꓯꓼ ꓔꓶꓸ ꓗꓷ ꓢꓲ ꓠꓲ ꓞꓳ ꓐꓳ ꓔꓴ ꓖꓴ ꓡꓱꓼ ꓜꓴ ꓗꓪ ꓪꓴꓸ ꓕꓲ ꓣꓳ ꓔꓯ ꓠꓯ ꓔꓴ ꓗꓷ ꓥꓳ ꓐꓯ ꓓꓴ ꓟ ꓥꓳ ꓡꓰ ꓬꓲ-ꓢ-ꓬ ꓕꓳ 53 ꓕꓱ 9 ꓝꓲꓸ ꓗꓪ ꓕꓱ ꓐꓰ ꓚꓵ ꓘꓶꓽ ꓐꓯ ꓟꓸ ꓖꓶ ꓔ ꓡꓳ꓿ ꓖꓳ ꓡꓱ ꓐꓯ ꓥ ꓟꓲ ꓟ-ꓕꓲ ꓕꓳ ꓶ 27 ꓕꓱ 59 ꓝꓲꓸ ꓗꓪ ꓐꓰ 60 ꓝꓲꓸ ꓗꓪ ꓠꓯ ꓚꓵ ꓘꓶꓽ ꓕꓲ ꓟ ꓚꓵ ꓚꓵ ꓒꓬꓱꓼ ꓡ ꓗꓷ ꓟ ꓔꓯ ꓡꓳ ꓟꓳꓽ ꓪ ꓓꓻˍ ꓡꓳ ꓥ꓿ ꓝꓮꓲ ꓬꓲ-ꓢ-ꓬ ꓕꓳ 53 ꓕꓱ 5 ꓝꓲꓸ 7 ꓝꓲꓸ ꓗꓪ ꓠꓯ ꓥꓳ ꓡꓰ ꓮꓽ ꓟꓬꓹ ꓫꓵꓽ ꓐꓯ ꓟꓸ ꓖꓶ ꓔ ꓡꓳ ꓥ꓿ ꓬꓲ-ꓢ-ꓬ ꓕꓳ 53 ꓕꓱ 5 ꓝꓲꓸ ꓗꓪ ꓐꓰ 7 ꓝꓲꓸ ꓗꓪ ꓠꓯ ꓕꓱ ꓡꓱ ꓐꓰ ꓐꓯ ꓔ ꓡꓳ꓿ ꓖꓳ ꓡꓱ ꓥ ꓟꓲ ꓬꓲ ꓔꓯ ꓗꓸ ꓗꓷ ꓟ ꓠꓯ ꓣꓳ ꓛꓬꓻ ꓖꓴ ꓥꓳꓽ ꓖꓴ ꓑꓶꓸ ꓓꓴ ꓥ ꓡꓳ꓿ ꓬꓲ ꓔꓯ ꓫꓵꓽ ꓛꓵꓽ ꓡꓴꓸ ꓡꓰ ꓝꓲˍ ꓟ ꓠꓯ ꓣꓳ ꓟꓽ ꓙꓲ ꓟꓽ ꓙꓳˍ ꓟ ꓪꓴꓸ ꓠꓲ ꓥ ꓡꓳ꓿ ꓣꓳ ꓢꓲ ꓡꓲ ꓟ ꓟꓶ ꓠꓹ ꓟ ꓐꓱ ꓶ ꓬꓲ ꓔꓯ ꓟꓸ ꓙꓽ ꓗꓷꓳ꓿ ꓬꓲ ꓔꓯ ꓓꓶꓽ ꓐꓴ ꓙꓵꓽ ꓡꓰ ꓟ ꓗꓪ ꓐꓰ ꓣꓳ ꓓꓻ ꓡꓰ ꓟꓶꓳ꓿ ꓣꓳ ꓮꓽ ꓙꓵ ꓢꓴ ꓠꓯ ꓮꓸ ꓣꓳˍ ꓡꓰ ꓐꓰ ꓪꓴꓸ ꓙꓰ ꓢꓲ ꓣꓳ ꓠꓯ ꓟꓲ ꓚꓱꓹ ꓟꓲ ꓧꓶꓸ ꓙꓰꓳ꓿ ꓖꓳ ꓡꓱ ꓥ ꓟꓲ ꓬꓲ ꓧꓳꓽ ꓧꓪ ꓡꓰ ꓣꓳ ꓮꓽ ꓙꓵ ꓢꓴ ꓟꓽ ꓙꓲ ꓟꓽ ꓙꓳˍ ꓟ ꓬꓲ ꓕꓯꓽ ꓢꓲ ꓗꓪ ꓚꓰꓹ ꓗꓷꓳ ꓐꓰ ꓕꓱ ꓡꓱ ꓐꓰ ꓐꓯ ꓔ ꓡꓳ꓿ ꓥ ꓗꓳ ꓟ ꓠꓯꓸ ꓘꓪ ꓠꓽ ꓠꓲ ꓬꓲ ꓔꓯ ꓠꓬꓲꓸ ꓤꓶꓻ ꓗꓷ ꓟ ꓮ ꓡꓲ ꓡꓲ ꓬꓰ ꓗꓷ ꓟ ꓔꓯ ꓟꓳ ꓕꓱ ꓡꓱ ꓐꓰ ꓐꓯ ꓔ ꓢꓲꓽ ꓟ ꓥ ꓡꓳ꓿ ꓥ ꓕꓲ ꓟꓬꓹ ꓫꓵꓽ ꓟ ꓠꓽ ꓠꓲ ꓢꓲ ꓒꓽ ꓬꓰ-ꓢꓴ ꓠꓽ ꓠꓲ ꓥꓪ ꓡꓰ ꓣꓳ ꓐꓱ ꓶ ꓣꓳ ꓪꓴꓸ ꓙꓲ-ꓢꓴ ꓔꓯ ꓧꓳꓽ ꓡꓰ ꓡ ꓠꓹ ꓟ ꓐꓱ ꓶ ꓬꓲ ꓠꓽ ꓠꓲ ꓥꓪ ꓚꓬꓹ ꓟ ꓟꓲꓽ ꓬꓰˍ ꓟ ꓕꓱ ꓟ ꓠꓽ ꓠꓲ ꓮꓽ ꓠꓱ ꓕꓯ ꓡꓰ ꓘꓶꓽ ꓫꓵꓽ ꓡꓴ ꓦꓬꓼ ꓠꓬꓲ ꓗꓪ ꓡꓰ ꓪꓴ-ꓢ ꓡꓰ ꓕꓱ ꓐꓰ ꓚꓵ ꓘꓶꓽ ꓐꓯ ꓟꓸ ꓖꓶ ꓔ ꓡꓳ꓿ ꓖꓳ ꓡꓱ ꓐꓯ ꓥ ꓟꓲ ꓬꓲ ꓪꓽ ꓔꓯ ꓟꓽ ꓟꓸ ꓖꓶˍ ꓢꓲ ꓬꓲ ꓪꓽ ꓟꓯꓼ ꓢꓲ ꓡꓰ ꓡꓳꓸ ꓟꓳꓻ ꓪ ꓟꓽ ꓓ ꓢꓲ ꓠꓲꓹ ꓠꓬꓲ ꓣꓳ ꓑ ꓙꓽ ꓪ ꓟꓽ ꓥ꓿ ꓮꓽ ꓠꓱ ꓝꓲ ꓓꓴ ꓐꓴ ꓦꓬꓼ ꓠꓬꓲ ꓗꓪ ꓠꓽ ꓠꓲ ꓚꓵ ꓘꓶꓽ ꓕꓱ ꓟ ꓔꓯ ꓚꓵ ꓚꓵ ꓪꓴ-ꓢ ꓡꓰ ꓟꓳꓸ ꓖꓶˍ ꓟ ꓑꓶꓸ ꓓꓴ ꓕꓱ ꓡꓱ ꓐꓰ ꓮꓽ ꓙꓵ ꓢꓴ ꓢꓲ ꓡꓲ ꓟ ꓔꓯ ꓡꓳꓸ ꓟꓳꓻ ꓪ ꓓꓻˍ ꓡꓳ꓿ ꓚꓬꓹ ꓠꓯ ꓠꓬꓲ ꓟ ꓕꓲ ꓟ ꓠꓯ ꓪꓴ-ꓢ ꓚꓵ ꓘꓶꓽ ꓮ ꓡꓲ ꓫꓵꓽ ꓟꓸ ꓖꓶ ꓔ ꓡ ꓐꓯ ꓕꓯ ꓠꓯ ꓕꓲ ꓡꓱ ꓕꓳ ꓶ 15 ꓕꓱ 51 ꓝꓲꓸ ꓗꓪ ꓐꓰ 52 ꓝꓲꓸ ꓗꓪ ꓕꓲ ꓘꓶꓽ ꓙꓳˍ ꓡꓳ꓿ ꓕꓲ ꓡꓱ ꓕꓳ ꓶ 15 ꓕꓱ 51 ꓝꓲꓸ ꓗꓪ ꓐꓰ 52 ꓝꓲꓸ ꓗꓪ ꓕꓱ ꓡꓱ ꓐꓰ ꓐꓯ ꓔ ꓡꓳ꓿ ꓠꓬꓲ ꓠꓹ ꓥꓪ ꓠꓬ ꓠꓴ ꓪꓽ ꓔꓯ ꓚꓵ ꓘꓶꓽ ꓕꓲ ꓘꓶꓽ ꓐꓯ ꓖꓶˍ ꓠꓬꓲ ꓣꓳ ꓮꓽ ꓙꓵ ꓠꓽ ꓟꓽ ꓬꓲꓼ ꓟꓶ ꓡꓰ꓿ ꓖꓳ ꓡꓱ ꓥ ꓟꓲ ꓐꓽ ꓡ ꓡꓳꓹ ꓬꓰ ꓕꓲ ꓧꓪꓹ ꓟ ꓟꓶˍ ꓕꓯ ꓣꓳ ꓮꓽ ꓙꓵ ꓠꓽ ꓞꓼ ꓐꓰ ꓕꓲ ꓟꓬ ꓞꓲ ꓗꓪ ꓑꓶꓸ ꓡꓰˍ ꓥꓳ꓿ ꓮ ꓡꓲꓳ ꓐꓯ ꓠꓬ ꓐꓽ ꓡ ꓟꓶ ꓢꓲ ꓫꓵꓻ ꓢꓴ ꓐꓴ ꓠꓬ ꓛꓵꓽ ꓡꓰ ꓟꓽ ꓗꓴˍ ꓟ ꓗꓪ ꓐꓰ ꓢꓯꓸ ꓬꓲꓼ ꓡ ꓢꓲ ꓠꓬꓲ ꓣꓳꓽˍ ꓟꓲ ꓑꓶꓸ ꓡꓰˍ ꓥꓳ꓿ ꓕꓱ ꓟ ꓠꓯ ꓥꓳ ꓡꓰ ꓡꓳꓹ ꓬꓰˍ ꓟ ꓗꓪ ꓠꓯ ꓢꓲ ꓒꓽ ꓬꓰ-ꓢꓴ ꓠꓬꓲꓽ ꓧꓪꓹ ꓕꓲ ꓧꓪꓹ ꓡ ꓕꓯ ꓠꓯ ꓟꓽ ꓫꓵ ꓫꓵ ꓢꓯꓸ ꓢꓯꓸ ꓡꓰ ꓥꓳ ꓡꓰ ꓖꓳ ꓢꓲ ꓒꓽ ꓬꓰ-ꓢꓴ ꓡ ꓟ ꓕꓲ ꓙꓵꓹ ꓗꓪ ꓟꓽ ꓫꓵ ꓫꓵ ꓠꓽ ꓠꓲ ꓥꓳ ꓡꓰ ꓟꓽ ꓫꓵ ꓫꓵ ꓢꓯꓸ ꓢꓯꓸ ꓡꓰ ꓧꓳꓽ ꓓꓯ ꓙꓰˍ ꓡꓳ ꓐꓯˍ ꓥꓳ ꓡꓰ꓿ ꓝꓮꓲ ꓠꓯ ꓪꓴ-ꓢ ꓡꓰ ꓕꓱ ꓟ ꓠꓯ ꓪꓴ-ꓢ ꓡꓰ ꓒꓳ-ꓡꓳ ꓔꓯ ꓚꓵ ꓘꓶꓽ ꓟꓸ ꓖꓶˍ ꓟ ꓒꓶꓻ ꓟꓸ ꓖꓶˍ ꓟ ꓗꓪ ꓐꓰ ꓟꓽ ꓥ ꓕꓱ ꓐꓰ ꓟꓸ ꓖꓶ ꓔ ꓟ ꓥ ꓡꓳ ꓟꓽ ꓥ꓿ ꓖꓳ ꓡꓱ ꓠꓬꓲ ꓣꓳ ꓕꓲ ꓗꓪ ꓠꓯ ꓥ ꓫꓵꓻ ꓢꓴ ꓐꓴ ꓥꓳ ꓡꓰ ꓝꓮꓲ ꓮꓽ ꓢꓴ ꓑꓹ ꓠꓲ ꓟꓽ ꓫꓵ ꓫꓵ ꓢꓯꓸ ꓔꓯ ꓢꓲꓽ ꓢꓴ ꓠꓽ ꓠꓲ ꓟꓽ ꓫꓵ ꓫꓵ ꓢꓯꓸ ꓢꓯꓸ ꓡꓰ ꓐꓰ ꓑꓶꓸ ꓡꓰˍ ꓐꓯ꓿ ꓝꓮꓲ ꓫꓵꓻ ꓢꓴ ꓠꓽ ꓠꓲ ꓥꓳ ꓡꓰ ꓛꓵꓽ ꓡꓰ ꓟꓽ ꓗꓴˍ ꓟ ꓘꓴ ꓠꓯꓸ ꓗꓪ ꓕꓱ ꓐꓰ ꓑꓶꓸ ꓡꓰˍ ꓡꓳ ꓐꓰ ꓕꓲ ꓐꓰ ꓐꓯ ꓟꓸ ꓖꓶ ꓔ ꓡꓳ꓿ ꓕꓱ ꓟ ꓠꓲ ꓝꓲ ꓓꓴ ꓒꓳ-ꓡꓳ ꓐꓯˍ ꓟ ꓥꓳ ꓡꓰ ꓚꓵ ꓘꓶꓽ ꓥ ꓡꓳ ꓐꓯˍ ꓥꓳ ꓡꓰ ꓚꓵ ꓘꓶꓽ ꓕꓱ ꓟ ꓣꓳ ꓔꓯ ꓮꓽ ꓙꓵ ꓢꓴ ꓥ ꓟꓲ ꓠꓲꓹ ꓟꓲ ꓣꓳ ꓥ ꓟꓲ ꓑ ꓙꓽ ꓪ ꓟ ꓥ ꓡꓳ꓿ ꓝꓮꓲ ꓠꓯ ꓖꓳ ꓡꓱ ꓠꓲ ꓥꓪ ꓪꓴ-ꓢ ꓬꓲ ꓚꓵ ꓘꓶꓽ ꓕꓱ ꓟ ꓥꓳ ꓡꓰ ꓶꓼ ꓓꓳ ꓫꓱꓹ ꓓꓳ ꓚꓵ ꓘꓶꓽ ꓕꓱ ꓟ ꓥ ꓟꓲ ꓠꓲꓹ ꓟꓲ ꓣꓳ ꓮꓽ ꓙꓵ ꓢꓴ ꓔꓯ ꓬꓲ ꓚꓵ ꓘꓶꓽ ꓕꓱ ꓟ ꓣꓳ ꓔꓯ ꓟꓳꓸ ꓖꓶ ꓡ꓿ ꓣꓳ ꓚꓵ ꓘꓶꓽ ꓕꓱ ꓟ ꓔꓯ ꓣꓳ ꓢꓷꓸ ꓡꓰꓳ꓿ ꓖꓳ ꓡꓱ ꓐꓯ ꓥ ꓟꓲ ꓣꓳ ꓡꓰ ꓐꓰ ꓧꓶꓸ ꓙꓬ ꓣꓳ ꓡꓰ ꓐꓰ ꓚꓵ ꓘꓶꓽ ꓕꓱ ꓟ ꓔꓯ ꓟꓽ ꓢꓷꓸ ꓢꓴ ꓥ ꓟꓲ ꓮꓽ ꓟꓬꓹ ꓣꓳ ꓙꓳˍ ꓡꓳ꓿ ꓥ ꓪꓴ-ꓢ ꓔꓯ ꓟꓽ ꓢꓷꓸ ꓢꓰꓽ ꓢꓴ ꓟꓽ ꓦ ꓡꓱ ꓢꓴ ꓮꓸ ꓫꓵ ꓥ ꓟꓲ ꓐꓯ ꓖꓴ ꓟꓽ ꓓ ꓕꓱ ꓐꓰ ꓙꓳˍ ꓢꓲ ꓡꓳ꓿ ꓖꓳ ꓟ ꓑꓶꓸ ꓓꓴ ꓠꓲꓹ ꓟꓲ ꓣꓳ ꓚꓵ ꓘꓶꓽ ꓕꓱ ꓟ ꓔꓯ ꓣꓳ ꓢꓷꓸ ꓡꓰ ꓕꓯ ꓣꓳ ꓗꓪ ꓐꓰ ꓕꓲ ꓚꓸ ꓛꓳ ꓒꓯꓹ ꓔꓯ ꓚꓵ ꓘꓶꓽ ꓕꓱ ꓟ ꓒꓶꓻ ꓟꓸ ꓖꓶ ꓐ ꓡ ꓠꓹ ꓟ ꓣꓳ ꓮꓽ ꓙꓵ ꓢꓴ ꓠꓴ ꓥ ꓟꓲꓽ ꓙꓳˍ ꓡꓳ꓿ ꓣꓳ ꓟꓽ ꓦ ꓡꓱ ꓢꓴ ꓔꓯ ꓗꓪ ꓙꓰ ꓢꓲ ꓔꓳꓽ ꓔꓳꓽ ꓖꓰ ꓢꓲ ꓐꓯ ꓟꓸ ꓖꓶ ꓟꓽ ꓐ ꓡ ꓐꓯ ꓥ ꓟꓲ ꓣꓳ ꓚꓲ ꓛꓬ ꓒ ꓕꓲ ꓗꓪ ꓔꓬ ꓟ ꓣꓳ ꓫꓵꓻ ꓮ ꓧꓪ ꓤ ꓪꓴ-ꓢ ꓚꓱꓹ ꓗꓪ ꓟꓽ ꓢꓷꓸ ꓢꓴ ꓪꓴ-ꓢ ꓔꓯ ꓟꓽ ꓢꓷꓸ ꓢꓰꓽ ꓢꓴ ꓣꓳ ꓤ ꓠꓴ ꓐꓴ ꓕꓲ ꓠꓬꓲ ꓗꓸ ꓠꓯꓸ ꓕꓲ ꓠꓬꓲ ꓶꓼ ꓓꓳ ꓫꓱꓹ ꓓꓳ ꓕꓱ ꓟ ꓬꓲ ꓪꓽ ꓠꓸ ꓑꓳ ꓘꓴ ꓠꓯꓸ ꓗꓪ ꓪꓴꓻ ꓡꓰ ꓠꓹ ꓟ ꓐꓱ ꓟꓸ ꓖꓶ ꓠ ꓗꓹ ꓟ ꓕꓱ ꓟ ꓟꓬꓱꓽ ꓠꓯꓹ ꓣꓳ ꓔꓯ ꓟ ꓥ ꓡꓳ꓿ ꓥ ꓝꓮꓲ ꓠꓬꓲ ꓘꓶꓽ ꓕꓲ ꓘꓴꓽ ꓗꓪ ꓪꓴ-ꓢ ꓚꓵ ꓘꓶꓽ ꓠꓬꓲ ꓘꓶꓽ ꓕꓲ ꓘꓶꓽ ꓟ ꓠꓯ ꓪꓴ-ꓢ ꓡꓰ ꓚꓵ ꓔ ꓟ ꓚꓵ ꓘꓶꓽ ꓥ ꓕꓱ ꓟ ꓠꓯ ꓮꓸ ꓫꓵ ꓕꓲ ꓟ ꓥ ꓐꓯ ꓕꓯ ꓠꓯ ꓟ-ꓕꓲ ꓕꓳ ꓶ 24 ꓕꓱ 36 ꓝꓲ꓿ ꓟ-ꓕꓲ ꓕꓳ ꓶ 24 ꓕꓱ 36 ꓝꓲ ꓮ ꓡꓲ ꓐꓰ ꓐꓯ ꓔ ꓡꓳ ꓐꓯ ꓕꓯ ꓠꓯ ꓟ-ꓕꓲ ꓕꓳ ꓶ 24 ꓕꓱ 36 ꓝꓲ꓿ ꓖꓳ ꓕꓲ ꓠꓬꓲ ꓐꓰ ꓖꓳ ꓕꓲ ꓙꓵꓹ ꓠꓽ ꓮꓽ ꓟ ꓟꓲ ꓟꓽ ꓢꓷꓸ꓿ ꓟꓴꓽ ꓗꓪ ꓗꓪ ꓟ ꓟꓴꓽ ꓗꓪ ꓝꓲ ꓓꓴ ꓐꓴˍ ꓟꓲ ꓟꓽ ꓢꓷꓸ꓿ ꓮꓸ ꓐꓲˍ ꓟꓲ ꓟꓽ ꓢꓷꓸ꓿ ꓮꓽ ꓐꓽ ꓡꓰ ꓢꓷꓸˍ ꓡꓳ꓿ ꓠꓬꓲ ꓘꓶꓽ ꓠꓬꓲ ꓫꓵꓽ ꓕꓲ ꓫꓵꓽ ꓟ ꓠꓯ ꓪꓴ-ꓢ ꓡꓰ ꓚꓵ ꓔ ꓟ ꓚꓵ ꓘꓶꓽ ꓕꓱ ꓟ ꓠꓯ ꓢꓲ ꓒꓽ ꓬꓰ-ꓢꓴ ꓠꓬꓲꓽ ꓧꓪꓹ ꓠꓬꓲꓽ ꓧꓪꓹ ꓡ ꓠꓬꓲꓽ ꓧꓪꓹ ꓕꓲ ꓧꓪꓹ ꓡ ꓟ ꓠꓯ ꓮꓽ ꓟ ꓔꓯ ꓥ ꓟꓲ ꓟꓽ ꓐ ꓟꓽ ꓟꓸ ꓖꓶ ꓔ ꓐꓷ ꓟ ꓥ꓿ ꓕꓱ ꓟ ꓠꓯ ꓚꓵ ꓘꓶꓽ ꓥ ꓡꓳ ꓟ ꓥ꓿ ꓠꓲꓹ ꓟꓲ ꓠꓴ ꓥ ꓮꓽ ꓟꓬꓹ ꓣꓳ ꓥ ꓣꓳ ꓔꓯ ꓮ ꓢꓲ ꓒꓽ ꓬꓰ-ꓢꓴ ꓠꓽ ꓮ ꓕꓯ ꓬꓯꓼ ꓡ ꓕꓲ ꓐꓱ ꓠꓽ ꓠꓲ ꓳ 2000 ꓘꓳꓼ ꓡꓰ ꓙ ꓡꓳ ꓕꓲ ꓠꓲꓹ ꓟꓲ ꓣꓳ ꓡꓲ ꓕꓲ ꓠꓬ ꓟꓶ ꓡꓳ꓿ ꓢꓲ ꓒꓽ ꓬꓰ-ꓢꓴ ꓠꓽ ꓬꓲ ꓚꓽ ꓠꓽ ꓟꓽ ꓡ ꓓꓳˍ ꓐꓰ ꓣꓳ ꓮꓽ ꓟꓬꓹ ꓧꓪ ꓕꓲ ꓐꓰ ꓓꓴꓽ ꓙ ꓥꓳ ꓡꓳꓸ ꓢꓲ ꓠꓲꓹ ꓟ ꓙꓬ ꓡꓰ ꓢꓴ ꓥ ꓟꓲ ꓮꓽ ꓟꓬꓹ ꓙꓳˍ ꓡꓳ ꓥ꓿ ꓥ ꓤ ꓠꓴ ꓮꓸ ꓓꓵ ꓕ ꓡ ꓥ ꓟꓲ ꓥ ꓔꓯ ꓕꓲ ꓐꓰ ꓠ ꓠꓬꓲˍ ꓟ ꓥ꓿ ꓥ ꓕꓲ ꓦꓬꓼ ꓢꓲ ꓒꓽ ꓬꓰ-ꓢꓴ ꓠꓽ ꓠꓲ ꓮꓸ ꓫꓵ ꓥ ꓢꓲ ꓒꓽ ꓬꓰ-ꓢꓴ ꓠꓽ ꓬꓲ ꓚꓽ ꓔꓲ ꓡ ꓥ ꓢꓲ ꓒꓽ ꓬꓰ-ꓢꓴ ꓡ ꓠꓹ ꓟ ꓠꓲ ꓒ ꓕꓲ ꓛꓲ ꓡꓳ꓿ ꓢꓲ ꓢꓯꓸ ꓕꓴ ꓗꓪ ꓠꓽ ꓠꓲ ꓬꓲ ꓫꓵꓽ ꓬꓲ ꓓꓰ ꓢꓲ ꓒꓽ ꓬꓰ-ꓢꓴ ꓬꓲ ꓟꓽ ꓡ ꓢꓲ ꓟꓲ ꓙꓬ ꓗꓪ ꓮꓽ ꓟꓬꓹ ꓫꓵꓽ ꓕꓲ ꓐꓰ ꓟꓸ ꓖꓶ ꓔ꓿ ꓖꓳ ꓟꓬ ꓫꓵꓽ ꓠꓽ ꓠꓲ ꓮ ꓟꓴ ꓠꓽ ꓠꓲ ꓛꓱꓼ ꓡ ꓖꓴ ꓐꓰ ꓐꓯ ꓟꓸ ꓖꓶ ꓔ꓿ ꓟꓯꓼ พระเยซู จะมาวันที่เท่าไหร่ ꓕꓲ ꓠꓽ ꓠꓲ ꓡ ꓥ꓿ ꓢꓲ ꓒꓽ ꓬꓰ-ꓢꓴ ꓮ ꓠꓲ ꓕꓲ ꓠꓬꓲ ꓗꓪ ꓡ ꓬꓲ ꓪꓯꓼ ꓕꓽ ꓥ ꓖꓶ ꓠꓲ ꓟꓽ ꓢꓷꓸ ꓪꓴꓸ ꓟ ꓠꓽ ꓮ ꓟ ꓖꓶ ꓟꓽ ꓢꓷꓸ꓿ ꓫꓵꓽ ꓫꓬ ꓕꓳ ꓗꓪ ꓖꓶ ꓟꓽ ꓐꓯ ꓔ꓿ ꓮ ꓐꓽ ꓕꓲ ꓣꓳ ꓡꓰ ꓐꓹ ꓐ ꓪꓴ-ꓢ ꓕꓲ ꓣꓳ ꓡꓰ ꓢꓷꓸ ꓡꓳ ꓐꓰ ꓕꓲ ꓐꓯ ꓔ ꓡꓳ ꓥ꓿ ꓖꓳ ꓡꓱ ꓠꓬꓲ ꓪꓴ-ꓢ ꓬꓲ ꓚꓵ ꓔ ꓟ ꓚꓵ ꓘꓶꓽ ꓣꓳ ꓓꓴꓽ ꓙꓽ ꓠꓬꓲ ꓠꓯꓹ ꓥ꓿ ꓢꓲ ꓒꓽ ꓬꓰ-ꓢꓴ ꓡ ꓟ ꓬꓲ ꓙꓵꓻ ꓔꓯ ꓣꓳ ꓡ ꓞꓳ ꓕꓲ ꓣꓳ ꓢꓷꓸ ꓚꓰꓼ ꓥꓳ ꓐꓯ ꓕꓽ ꓠꓲ ꓣꓳ ꓠꓯ ꓮ ꓡꓲ ꓬꓰ ꓠꓬ ꓣꓳ ꓠꓲꓹ ꓟꓲ ꓣꓳ ꓠꓯ ꓮ ꓡꓲ ꓬꓰ ꓠꓬ ꓢꓲ ꓒꓽ ꓬꓰ-ꓢꓴ ꓢ ꓖꓶ ꓢ ꓖꓶ ꓞꓲ ꓘꓴꓽ ꓕꓯ ꓢꓲ ꓢꓲ ꓒꓽ ꓬꓰ-ꓢꓴ ꓡ ꓐꓯ ꓕꓯ ꓣꓳ ꓙꓳ ꓠꓯ ꓦ ꓦ ꓟꓳ ꓟꓳ ꓥ ꓔꓯ ꓥꓳ ꓐꓯ ꓕꓯ ꓠꓯ ꓮ ꓐꓽ ꓥꓳ ꓡꓰ ꓤ ꓠꓴ ꓔꓯ ꓥ ꓤ ꓠꓲꓹ ꓟꓲ ꓠꓽ ꓠꓴ ꓢꓴ ꓠꓴ ꓕꓳ ꓢꓳ ꓠꓽ ꓦꓬꓼ ꓠꓬ ꓟ ꓠꓴ ꓠꓲꓹ ꓟꓲ ꓠꓴ ꓙꓳ ꓦꓲ ꓑꓲꓸ ꓔ ꓟ ꓠꓴ ꓦꓲ ꓘꓴꓽ ꓗꓪ ꓠꓯ ꓢꓴ ꓫꓬ ꓟꓲ ꓬꓰ ꓟ ꓫꓬ ꓡꓲ ꓬꓰ ꓟ ꓦꓬꓼ ꓑꓸ ꓮ ꓟ ꓠꓬꓲ ꓟꓶ ꓘꓶ ꓥꓪ ꓙꓲ ꓗꓪ ꓡ ꓡ ꓓꓴ ꓥꓳ ꓐꓯ ꓦ ꓕꓽ ꓠꓲ ꓤ ꓠꓴ ꓮ ꓟ ꓠꓽ ꓦꓬꓼ ꓑꓸ ꓥꓪ ꓙꓲ ꓕꓯ ꓢꓲ ꓮ ꓐ ꓠꓽ ꓥꓪ ꓙꓲ ꓕꓯ ꓢꓲ ꓡ ꓡ ꓐꓰ ꓢꓲ ꓠꓲ ꓮ ꓫꓵ ꓡꓰ ꓟ ꓙ ꓖꓰ ꓢꓴ ꓬꓲ ꓠꓲꓹ ꓡꓶ ꓡꓰ ꓞꓳ ꓢꓲ ꓕꓲ ꓡꓰ ꓠꓬ ꓥꓳ ꓡꓯ꓿ ꓮ ꓕꓽ ꓦꓬꓼ ꓑꓸ ꓠꓽ ꓮ ꓐ ꓡ ꓝꓲ ꓛꓳ ꓐꓰ ꓕꓽ ꓬꓲ ꓘꓶꓽ ꓥꓳ ꓡꓯ꓾ ꓬꓲ ꓘꓶꓽ ꓗꓴ ꓕꓴ ꓥ꓿ ꓪꓴꓸ ꓡꓰ ꓫꓵꓽ ꓙꓳ ꓡꓰ ꓢꓯꓼ ꓕꓴ ꓢꓲ ꓡꓰ ꓬꓰ ꓥꓳ꓿ ꓪꓴꓸ ꓟ ꓡꓰ ꓐꓰ ꓪꓴ-ꓢ ꓠꓽ ꓠꓲ ꓣꓳ ꓔꓯ ꓚꓵ ꓘꓶꓽ ꓟꓽ ꓟꓸ ꓖꓶ ꓔ ꓟ ꓕꓱ ꓟ ꓠꓽ ꓠꓲ ꓕꓱ ꓟ ꓣꓳ ꓡ ꓞꓳ ꓕꓲ ꓑꓳꓸ ꓗꓪ ꓓꓴꓽ ꓙꓽ ꓕꓯ ꓥꓳ ꓡꓰ꓿ ꓪꓴ-ꓢ ꓠꓲ ꓣꓳ ꓔꓯ ꓮ ꓕꓯ ꓥ ꓟꓲ ꓓꓴꓽ ꓙꓽ ꓧꓪꓸ ꓛꓲ ꓢꓲ ꓤ ꓟꓳ ꓢꓲ ꓢꓯꓸ ꓔꓬ ꓠꓹ ꓟ ꓐꓱ ꓶ ꓪꓴ-ꓢ ꓠꓲ ꓬꓲ ꓚꓵ ꓘꓶꓽ ꓕꓱ ꓟ ꓣꓳ ꓔꓯ ꓟꓽ ꓟꓸ ꓖꓶ ꓔ ꓐꓷˍ ꓥꓳ ꓐꓰ ꓥꓪ ꓚꓲ ꓛꓬ ꓠꓲ ꓕꓱ ꓐꓰ ꓓꓴꓽ ꓙꓽ ꓡꓳ ꓟꓽ ꓥ꓿ ꓟꓽ ꓥ ꓠꓯ ꓢꓲ ꓒꓽ ꓬꓰ-ꓢꓴ ꓡ ꓟ ꓙꓵꓻ ꓔꓯ ꓮꓽ ꓟ ꓥ ꓟꓲ ꓢꓲ ꓕꓯ ꓠꓯ ꓦ ꓦ ꓟꓳ ꓟꓳ ꓔꓬ ꓢꓲ ꓠꓲ ꓬꓲ ꓙꓵꓻ ꓛꓲ ꓡ ꓕꓯ ꓢꓲ ꓠꓲ ꓪꓴꓸ ꓡꓰ ꓢꓯꓼ ꓕꓴ ꓢꓴ ꓡꓰ ꓪꓴꓸ ꓡꓰ ꓬꓰ ꓔꓬ ꓟ ꓥꓳ ꓥ꓿ ꓖꓳ ꓠꓬꓲ ꓢꓲ ꓒꓽ ꓬꓰ-ꓢꓴ ꓠꓽ ꓠꓲ ꓣꓳ ꓔꓯ ꓟꓽ ꓟꓸ ꓖꓶ ꓡ ꓟ ꓕꓱ ꓟ ꓑꓶꓸ ꓓꓴ ꓥ ꓡꓰ ꓟꓽ ꓢꓷꓸ ꓐꓰ ꓕꓱ ꓟ ꓣꓳ ꓡ ꓞꓳ ꓓꓴꓽ ꓙꓽ ꓚꓱꓹ ꓥ ꓡꓳ ꓥ꓿ ꓖꓳ ꓟ ꓠꓯ ꓟ-ꓕꓲ-ꓕꓳ 25 ꓕꓱ 1 ꓝꓲꓸ ꓗꓪ ꓐꓰ 13 ꓝꓲꓸ ꓗꓪ ꓥ ꓟꓲ ꓟꓯꓸ ꓡꓯꓸ ꓟꓯꓸ ꓡꓯꓸ ꓞꓲ ꓣꓳ ꓔꓯ ꓡꓳꓸ ꓟꓳꓻ ꓪ ꓓꓻ ꓡꓳ꓿ ꓟ-ꓕꓲ-ꓕꓳ 25 ꓕꓱ 1 ꓝꓲꓸ ꓗꓪ ꓐꓰ 13 ꓝꓲꓸ ꓗꓪ ꓥꓳ ꓡꓰ꓿ ꓕꓱ ꓗꓪ ꓠꓯ ꓟꓯꓸ ꓡꓯꓸ ꓞꓲ ꓣꓳ ꓔꓯ ꓡꓳꓸ ꓟꓳꓻ ꓪ ꓓꓻ ꓡꓳ꓿ ꓟꓯꓸ ꓡꓯꓸ ꓞꓲ ꓣꓳ ꓕꓱ ꓟ ꓠꓽ ꓠꓲ ꓟꓯꓸ ꓡꓯꓸ ꓒ ꓡ ꓟ ꓔꓯ ꓛꓲ ꓬꓰ ꓠꓹ ꓟ ꓐꓱ ꓶ ꓥꓳ ꓡꓰ ꓕꓱ ꓡꓱ ꓐꓰ ꓙꓽ ꓖꓶ ꓔꓬ ꓢꓴ ꓞꓲ ꓣꓳ ꓥ ꓐꓷ꓿ ꓪꓴꓸ ꓕꓯ ꓞꓲ ꓣꓳ ꓕꓱ ꓟ ꓠꓲ ꓙꓽ ꓖꓶ ꓔꓬ ꓢꓴ ꓕꓲ ꓕꓱ ꓛꓲ ꓕꓯ ꓟꓯꓸ ꓡꓯꓸ ꓒ ꓠꓲ ꓮ ꓡꓲ ꓡꓲ ꓢꓲ ꓟꓽ ꓡ ꓟꓲ ꓬꓰ ꓖꓶ ꓠꓲ ꓥꓳ ꓡꓰ ꓟꓽ ꓡ ꓢꓲ ꓟ ꓑꓶꓸ ꓓꓴ ꓟꓯꓸ ꓡꓯꓸ ꓕꓱ ꓕꓲ ꓜꓴ ꓟ ꓠꓲ ꓬꓲ ꓟꓶ ꓕꓳ ꓢꓲ ꓠꓲ ꓬꓲ ꓟꓶ ꓖꓴˍ ꓙꓳ ꓕꓯ ꓬꓲ ꓪꓽ ꓟꓯꓻ ꓡꓴ ꓗꓪ ꓟꓯꓻ ꓞꓲ ꓗꓷ ꓔ ꓟ ꓥꓪꓽ ꓣꓳ ꓠꓽ ꓠꓲ ꓥꓳ ꓡꓰ ꓦꓬꓼ ꓑꓸ ꓟꓲ ꓕꓯ ꓡꓯꓼ ꓡ ꓘꓶꓽ ꓗꓪ ꓟꓯꓸ ꓡꓯꓸ ꓒ ꓠꓲ ꓛꓲ ꓡꓳ ꓐꓯ ꓕꓽ ꓠꓲ ꓮꓽ ꓙꓵ ꓢꓴ ꓔꓴ ꓢꓲ ꓠꓲ ꓥꓳ ꓡꓰ ꓛꓬ ꓛꓬ ꓡꓯ ꓮꓽ ꓟ ꓟꓯꓻ ꓡꓴ ꓗꓪ ꓮꓽ ꓟ ꓟꓯꓻ ꓞꓲ ꓗꓷ ꓕꓽ ꓗꓴꓸ ꓢ ꓥꓪꓽ ꓣꓳ ꓟ ꓠꓽ ꓠꓲ ꓬꓲ ꓟꓯꓼ ꓡꓴ ꓘꓴꓽ ꓠꓯꓸ ꓗꓪ ꓟꓯꓼ ꓡꓴ ꓟꓽ ꓓꓯꓹ ꓢꓲ ꓠꓲ ꓟꓽ ꓬꓲ ꓛꓳꓽ ꓒꓯꓹ ꓐꓴ ꓔꓯ ꓛꓳ ꓕꓲ ꓟꓯꓼ ꓡꓰ ꓕꓲ ꓢꓴ ꓥꓪꓽ ꓣꓳ ꓚ ꓖꓶ ꓢꓲ ꓠꓴ ꓟꓯꓼ ꓡꓴ ꓟ ꓟꓯꓼ ꓞꓲ ꓥꓪ ꓔꓯ ꓮ ꓔꓲꓸ ꓖꓶ ꓡꓯ ꓐꓱ ꓖꓶ ꓡꓯ ꓐꓯ ꓕꓽ ꓥ ꓟꓯꓼ ꓡꓴ ꓥ ꓔꓯ ꓥ ꓐꓱ ꓖꓶ ꓡꓲ ꓟꓽ ꓡꓳꓼ ꓡꓲ ꓟꓽ ꓢꓷ ꓠꓴ ꓠꓽ ꓠꓲ ꓗꓪ ꓙꓲ ꓕꓲ ꓗꓪ ꓖꓰ ꓢꓲ ꓪꓴꓽ ꓬꓲ ꓕꓲ ꓐꓯ ꓖꓶ ꓕꓽ ꓬꓲ ꓟꓶꓽ ꓡꓰ ꓗꓪ ꓟꓯꓸ ꓡꓰ ꓒ ꓛꓲ ꓡ ꓕꓽ ꓙꓽ ꓖꓶ ꓔ ꓢꓴ ꓥꓪꓽ ꓣꓳ ꓟꓽ ꓠꓲ ꓟꓯꓸ ꓡꓰ ꓒ ꓗꓸ ꓠꓯ ꓡꓯꓼ ꓒꓯꓹ ꓚ ꓑꓮꓲ ꓗꓪ ꓓꓴꓽ ꓬꓰꓳ ꓐꓯ ꓖꓪ ꓢ ꓥꓪꓽ ꓣꓳ ꓗꓸ ꓠꓯꓸ ꓢꓲ ꓛꓲ ꓡ ꓕꓽ ꓗꓹ ꓘꓶꓻ ꓲ ꓐꓯ ꓥ ꓟꓲ ꓟꓽ ꓒꓴ ꓖꓶ ꓠꓴ ꓔꓯ ꓥ ꓟꓽ ꓢꓷ ꓐꓰ ꓕꓲ ꓡꓰ ꓐꓯ ꓡꓳ꓿ ꓖꓳ ꓡꓱ ꓠꓲ ꓠꓲꓹ ꓟꓲ ꓣꓳ ꓥ ꓟꓲ ꓮꓽ ꓢꓳ ꓑꓮꓲ ꓥꓪꓽ ꓣꓳ ꓟꓽ ꓙꓽ ꓖꓶ ꓔ ꓢꓴ ꓥꓪꓽ ꓣꓳ ꓡꓰ ꓐꓰ ꓟꓽ ꓗꓷ ꓡꓰ ꓠꓹ ꓟ ꓐꓱ ꓖꓶ ꓥꓳ ꓡꓰ ꓢꓲ ꓒꓽ ꓬꓰ-ꓢꓴ ꓠꓽ ꓠꓲꓹ ꓟꓲ ꓠꓽ ꓠꓲ ꓟꓽ ꓛꓲ ꓡ ꓟꓳ ꓢ ꓖꓶ ꓥ ꓮ ꓕꓯ ꓛꓲ ꓡ ꓡꓰ ꓟꓽ ꓢꓷꓸ ꓢꓲ ꓣꓳ ꓠꓽ ꓣꓳ ꓥꓳ ꓡꓰ ꓠꓲꓹ ꓟ ꓙꓬ ꓡꓰ ꓢꓲ ꓠꓲ ꓥꓳ ꓡꓰ ꓦ ꓦ ꓟꓳ ꓟꓳ ꓕꓲ ꓔꓬ ꓕꓯ ꓮ ꓥ ꓠꓲꓹ ꓟꓲ ꓥꓪ ꓪꓽ ꓘꓴ ꓟ ꓥ ꓙꓵꓻ ꓠꓬ ꓕꓲ ꓠꓬ ꓠꓲ ꓡꓳꓼ ꓣꓳ ꓕꓱ ꓟ ꓕꓯꓽ ꓢꓲ ꓥ ꓥ ꓢꓯꓼ ꓕꓴ ꓟꓽ ꓛꓵ꓿ ꓮ ꓡꓲ ꓐꓯ ꓥ ꓟꓲ ꓢꓲ ꓒꓽ ꓬꓰ-ꓢꓴ ꓠꓽ ꓠꓲ ꓡ ꓥꓳ ꓐꓰ ꓢꓲ ꓣꓳ ꓕꓲ ꓦ ꓟꓳ ꓕꓱ ꓠꓬ ꓕꓲ ꓑ ꓗꓪ ꓢꓲ ꓒꓽ ꓬꓰ-ꓢꓴ ꓡ ꓕꓯ ꓠꓽ ꓠꓲ ꓣꓳ ꓠꓽ ꓠꓲ ꓗꓸ ꓠꓯꓸ ꓢꓲ ꓗꓪ ꓛꓲ ꓡꓰ ꓢꓴ ꓗꓷ ꓡ ꓥ ꓐꓰ ꓕꓱ ꓡꓱ ꓐꓰ ꓐꓯ ꓟꓸ ꓖꓶ ꓠꓲꓹ ꓫꓵˍ ꓟ ꓥ ꓡꓳ꓿ ꓥꓪ ꓡꓰ ꓦꓲ-ꓐꓱ-ꓣꓴ ꓕꓳ 9 ꓕꓱ 28 ꓝꓲꓸ ꓗꓪ ꓥ ꓟꓲ ꓬꓲ ꓔꓯ ꓡꓳꓸ ꓠꓬꓹ ꓢꓴ ꓔꓯ ꓠꓬ ꓢꓯꓼ ꓟꓬ ꓖꓶ ꓠꓹ ꓟ ꓡ ꓟ ꓥ ꓡꓳ ꓐꓰ ꓦꓲ-ꓐꓱ-ꓣꓴ ꓕꓳ 9 ꓕꓱ 28 ꓝꓲꓸ ꓗꓪ ꓥ ꓟꓲ ꓕꓱ ꓡꓱ ꓐꓰ ꓐꓯ ꓟꓸ ꓖꓶ ꓔ ꓡꓳ꓿ ꓟ ꓥ ꓝꓮꓲ ꓖꓳ ꓟ ꓡꓰ ꓖꓳ ꓟ ꓢꓲ ꓟꓽ ꓞꓲ ꓕꓲ ꓘꓶꓽ ꓟ ꓠꓽ ꓠꓲ ꓥꓳ ꓡꓰ ꓢꓲ ꓒꓽ ꓬꓰ-ꓢꓴ ꓚꓵ ꓔ ꓟ ꓚꓵ ꓘꓶꓽ ꓠꓽ ꓠꓲ ꓣꓳ ꓓꓴꓽ ꓙꓽ ꓠꓬꓲ ꓔ ꓮꓸ ꓫꓵ ꓥ꓿ ꓢꓲ ꓒꓽ ꓬꓰ-ꓢꓴ ꓦꓵꓻ ꓡ ꓟ ꓦꓬꓼ ꓠꓬꓲ ꓥ ꓟꓲ ꓣꓳ ꓔꓯ ꓟꓽ ꓟꓸ ꓖꓶ ꓔ ꓥ꓿ ꓬꓲ ꓙꓲ-ꓢꓴ ꓕꓲ ꓣꓳ ꓔꓯ ꓮꓽ ꓟ ꓔꓯ ꓥ ꓟꓲ ꓟꓽ ꓟꓸ ꓖꓶ ꓔ꓿ ꓮꓸ ꓫꓵ ꓑꓶꓸ ꓓꓴ ꓥ ꓐꓰ ꓣꓳ ꓕꓲ ꓓꓴꓽ ꓙꓽ ꓠꓬꓲ ꓕꓽ ꓥꓳ ꓡꓰ ꓢꓲ ꓒꓽ ꓬꓰ-ꓢꓴ ꓠꓬꓲ ꓣꓳ ꓡ ꓛꓳ ꓡꓰ ꓐꓰ ꓟꓽ ꓥ꓿ ꓣꓳ ꓟꓲ ꓠꓯ ꓗꓪ ꓠꓯ ꓪ ꓔꓲ ꓦꓵꓻ ꓦꓬꓼ ꓠꓬꓲ ꓙꓳˍ ꓟ ꓥ꓿ ꓪ ꓔꓲ ꓦꓵꓻ ꓦꓬꓼ ꓠꓬꓲ ꓠꓯ ꓗꓪ ꓮꓽ ꓟꓬꓹ ꓧꓪ ꓠꓯ ꓪ ꓔꓲ ꓦꓵꓻ ꓦꓬꓼ ꓠꓬꓲ ꓔꓯ ꓡ ꓛꓳ ꓔꓯ ꓦꓵꓻ ꓝꓲ ꓠꓲꓹ ꓟꓽ ꓫꓵˍ ꓟ ꓖꓶ ꓠꓲ ꓙꓳˍ ꓟ ꓥ꓿ ꓦ ꓠꓯꓼ ꓠꓬꓲ ꓪ ꓔꓲ ꓦꓵꓻ ꓦꓬꓼ ꓠꓬꓲ ꓛꓲ ꓐꓯ ꓕꓯ ꓣꓳ ꓤ ꓠꓱ ꓦꓲ ꓟ ꓟꓯꓻ ꓦ ꓖꓶ ꓬꓲ ꓚꓬ ꓠꓲ ꓦ ꓠꓯꓼ ꓦꓵꓻ ꓙꓲ ꓛꓲ ꓪꓴꓸ ꓡꓰ ꓐꓯ ꓥ ꓟꓲ ꓠꓯ ꓞꓲꓼ ꓟꓸ ꓟ ꓐꓴ ꓡꓰ ꓥꓳ ꓡꓰ ꓦ ꓠꓯꓼ ꓟꓽ ꓛꓲ ꓕꓯ ꓬꓲ ꓪꓴꓸ ꓕꓲ ꓠꓲ ꓟ ꓘꓶꓽ ꓗꓪ ꓡꓰ ꓘꓶꓽ ꓢꓲ ꓠꓲ ꓣꓴ ꓝꓲˍ ꓟ ꓥ ꓟꓲ ꓕꓱ ꓐꓰ ꓙꓳ ꓠꓬ ꓕꓱ ꓟ ꓣꓳ ꓪ ꓔꓲ ꓦꓵꓻ ꓦꓬꓼ ꓠꓬꓲ ꓗꓪ ꓖꓳ ꓕꓯ ꓣꓳ ꓢꓲ ꓒꓽ ꓬꓰ-ꓢꓴ ꓠꓽ ꓠꓲ ꓥꓳ ꓡꓰ ꓪ ꓔꓲ ꓕꓯꓽ ꓢꓲ ꓟ ꓪ ꓔꓲ ꓟ ꓥ꓿ ꓬꓲ ꓦꓵꓻ ꓦꓬꓼ ꓠꓬꓲ ꓣꓳ ꓔꓯ ꓟꓸ ꓖꓶ ꓚꓰꓼ ꓐꓷ ꓥꓳ ꓐꓯ ꓪꓴꓸ ꓕꓲ ꓠꓲ ꓗꓪ ꓣꓳ ꓡ ꓞꓳ ꓡꓲ ꓦꓵꓻ ꓡ ꓕꓯ ꓣꓳ ꓡ ꓞꓳ ꓠꓽ ꓠꓲ ꓮ ꓡꓲ ꓓꓴꓽ ꓙꓽ ꓐꓷˍ ꓥ꓿ ꓪꓴꓸ ꓟ ꓑꓶꓸ ꓓꓴ ꓬꓲ ꓫꓵꓽ ꓬꓲ ꓙꓰ ꓕꓱ ꓡꓱ ꓐꓰ ꓘꓶꓻ ꓡꓶꓽ ꓓꓴ ꓕꓱ ꓐꓰ ꓙꓳˍ ꓖꓳ ꓠꓲ ꓪꓴ-ꓢ ꓣꓳ ꓔꓯ ꓟꓽ ꓟꓸ ꓖꓶ ꓔ ꓟ ꓕꓱ ꓟ ꓠꓯ ꓮꓸ ꓫꓵ ꓑꓶꓸ ꓓꓴ ꓥ ꓐꓯ ꓓꓴ ꓟ ꓠꓽ ꓠꓲ ꓮꓽ ꓙꓵ ꓢꓴ ꓮ ꓡꓲ ꓟ ꓥ ꓟꓲ ꓟꓽ ꓢꓲ ꓖꓳ ꓡꓱ ꓐꓯ ꓥ ꓟꓲ ꓕꓲ ꓠꓬꓲ ꓠꓯ ꓣꓳ ꓢꓲ ꓒꓽ ꓬꓰ-ꓢꓴ ꓐꓰ ꓕꓲ ꓡꓰ ꓐꓰ ꓜꓲ ꓡꓯ ꓘꓳ ꓕꓯ ꓡꓯ ꓪꓴꓸ ꓕꓯ ꓣꓳ ꓫꓬꓽ ꓫꓬꓽ ꓢꓲ ꓡꓯ ꓢꓲ ꓡꓯ ꓥꓳ ꓐꓰ ꓐꓯ ꓠꓲꓹ ꓫꓵˍ ꓥ꓿ ꓖꓳ ꓟ ꓑꓶꓸ ꓓꓴ ꓬꓲ ꓦꓵꓻ ꓡ ꓬꓲ ꓚꓵ ꓔ ꓟ ꓠꓯ ꓣꓳ ꓠꓽ ꓠꓲ ꓟꓽ ꓓ ꓟꓽ ꓢ ꓧꓪ ꓟꓲ ꓠꓲ ꓢꓲ ꓠꓲ ꓖꓶ ꓠꓲ ꓟꓽ ꓛꓵ ꓥ ꓣꓳ ꓠꓽ ꓠꓲ ꓪꓴ-ꓢ ꓚꓵ ꓔ ꓟ ꓑꓶꓸ ꓓꓴ ꓮꓽ ꓟ ꓥ ꓟꓲ ꓟꓽ ꓢꓲ ꓮ ꓡꓲ ꓓꓵꓽ ꓙꓽ ꓥ ꓟꓲ ꓠꓽ ꓠꓲ ꓓꓵꓽ ꓙꓽ ꓟꓽ ꓕꓳ꓿ ꓕꓱ ꓟ ꓠꓲ ꓪꓴ-ꓢ ꓡꓰ ꓚꓵ ꓔ ꓟ ꓥ꓿ ꓪꓴ-ꓢ ꓕꓲ ꓣꓳ ꓟ ꓥ ꓠꓲ ꓟꓴꓽ ꓗꓪ ꓟꓲ ꓠꓯ ꓔꓲ ꓚꓰꓼ ꓢꓴ ꓪꓴ-ꓢ ꓥ ꓟ ꓑꓶꓸ ꓓꓴ ꓣꓳ ꓠꓯ ꓮ ꓡꓲ ꓐꓯ ꓥ ꓟꓲ ꓬꓲ ꓚꓵ ꓬꓲ ꓕꓱ ꓟ ꓔꓲ ꓣꓳ ꓠꓯ ꓢꓲ ꓖꓴ ꓟꓽ ꓓ ꓥ꓿ ꓖꓳ ꓟ ꓑꓶꓸ ꓓꓴ ꓬꓲ ꓟꓶ ꓡꓰ ꓗꓪ ꓠꓯ ꓣꓳ ꓠꓯ ꓣꓳ ꓢꓯꓸ ꓔꓯ ꓟ ꓘꓴ ꓠꓯꓸ ꓗꓪ ꓪꓴ-ꓢ ꓠꓲ ꓣꓳ ꓔꓯ ꓟꓳꓸ ꓖꓶ ꓡ ꓟ ꓚꓵ ꓘꓶꓽ ꓶꓼ ꓓꓳ ꓫꓱꓹ ꓓꓳ ꓚꓵ ꓘꓶꓽ ꓕꓱ ꓟ ꓔꓯ ꓣꓳ ꓕꓶꓻ ꓕꓶꓻ ꓡꓰ ꓣꓳ ꓔ ꓢꓲ ꓠꓲ ꓣꓳ ꓔꓯ ꓟꓸ ꓖꓶ ꓡ ꓟ ꓡꓰ ꓐꓰ ꓣꓳ ꓥ ꓟꓲ ꓕꓲ ꓚꓸ ꓙꓵ ꓛꓳ ꓒꓯꓹ ꓣꓳ ꓤ ꓠꓴ ꓐꓴ ꓔꓯ ꓚꓵ ꓘꓶꓽ ꓕꓱ ꓟ ꓟꓸ ꓖꓶ ꓟ ꓗꓪ ꓢꓯꓼ ꓕꓴ ꓐ ꓡ ꓠꓹ ꓟ ꓣꓳ ꓮꓽ ꓙꓵ ꓢꓴ ꓬꓲ ꓖꓶ ꓡꓰ ꓐꓰ ꓢꓯꓼ ꓪ ꓪ ꓡꓰ ꓝꓲ ꓡꓯ ꓐꓰ ꓕꓱ ꓐꓰ ꓠꓲꓹ ꓟꓲ ꓘꓶꓽ ꓓꓴ ꓓꓴ ꓤ ꓗꓪ ꓐꓰ ꓪꓴ-ꓢ ꓚꓵ ꓘꓶꓽ ꓠꓲꓽ ꓘꓶꓽ ꓗꓪ ꓐꓰ ꓕꓱ ꓐꓰ ꓠꓲꓹ ꓫꓵꓽ ꓗꓪ ꓐꓰ ꓕꓱ ꓐꓰ ꓬꓲꓼ ꓠꓲꓹ ꓖꓶ ꓡꓯꓽ ꓘꓳ ꓧꓪ ꓟꓲ ꓡꓯꓽ ꓘꓳ ꓢꓯꓼ ꓖꓶ ꓡꓯꓽ ꓘꓳ ꓟ ꓠꓯ ꓕꓱ ꓗꓪ ꓛꓲ ꓡꓰ ꓥ ꓡꓳ꓿ ꓮꓽ ꓙꓵ ꓢꓴ ꓔꓯ ꓫꓸ ꓟꓳ ꓪꓽ ꓘꓴ ꓥꓳ꓿ ꓟꓴꓽ ꓗꓪ ꓕꓯ ꓢꓲ ꓗꓪ ꓔꓬ ꓟ ꓥ ꓠꓴ ꓐꓹ ꓐ ꓪꓴ-ꓢ ꓠꓴ ꓔꓯ ꓫꓸ ꓟ ꓡꓳ꓿ ꓐꓹ ꓐ ꓪꓴ-ꓢ ꓠꓴ ꓡꓰ ꓠꓴ ꓟꓲ ꓠꓯ ꓡ ꓞꓳ ꓮꓽ ꓙꓵ ꓢꓴ ꓔꓯ ꓪꓴ-ꓢ ꓠꓴ ꓠꓲꓹ ꓪꓽ ꓔꓯ ꓟꓳꓸ ꓖꓶ ꓡ ꓟ ꓑꓶꓸ ꓓꓴ ꓠꓴ ꓚꓵ ꓘꓶꓽ ꓕꓱ ꓟ ꓠꓯ ꓮꓸ ꓓꓲꓽ ꓒꓴ ꓟ ꓢꓲ ꓒꓽ ꓬꓰ-ꓢꓴ ꓙꓲ-ꓢꓴ ꓠꓯ ꓥꓪ ꓠꓴ ꓪꓴꓸ ꓙꓰ ꓔꓬ ꓢꓴ ꓥꓪ ꓠꓴ ꓤ ꓠꓴ ꓐꓴ ꓥꓪ ꓠꓴ ꓟꓲ ꓠꓯ ꓡ ꓞꓳ ꓐꓴ ꓮꓽ ꓙꓵ ꓢꓴ ꓔꓯ ꓠꓴ ꓡꓰ ꓧꓳꓽ ꓡꓰ ꓡ ꓠꓹ ꓟ ꓐꓱ ꓶ ꓠꓴ ꓡꓰ ꓚꓱꓹ ꓟ ꓟꓬꓱꓽ ꓕꓱ ꓟ ꓠꓬ ꓮ ꓡꓲ ꓐꓰ ꓥꓪ ꓠꓴ ꓔꓯ ꓟꓲ ꓠꓯ ꓗꓪ ꓮ ꓡꓲ ꓐꓰ ꓡ ꓗꓷ ꓥ ꓠꓴ ꓐꓱ ꓡꓯꓼ ꓐꓳ ꓔꓶꓸ ꓓꓴ ꓗꓪ ꓮ ꓡꓲ ꓐꓰ ꓟꓸ ꓖꓶ ꓗꓷ ꓐꓯ ꓕꓱ ꓟ ꓔꓯ ꓠꓴ ꓠꓴ ꓠꓲꓹ ꓕꓱ ꓟ ꓔꓯ ꓠꓴ ꓚꓵ ꓘꓶꓽ ꓕꓱ ꓟ ꓥꓪ ꓠꓴ ꓮꓽ ꓙꓵ ꓢꓴ ꓘꓳ ꓣꓴ ꓟ ꓠꓲ ꓐꓹ ꓐ ꓪꓴ-ꓢ ꓠꓴ ꓔꓯ ꓫꓸ ꓟꓳ ꓪ꓿ ꓖꓳ ꓡꓱ ꓠꓲ ꓚꓵ ꓘꓶꓽ ꓕꓱ ꓟ ꓔꓯ ꓥꓪ ꓠꓴ ꓢꓶꓸ ꓔ ꓢꓲ ꓠꓲ ꓚꓵ ꓘꓶꓽ ꓕꓱ ꓟ ꓔꓯ ꓥꓪ ꓠꓴ ꓠꓯ ꓕꓲ ꓠꓲꓹ ꓟ ꓕꓲ ꓦ ꓡꓱꓸꓼ ꓕꓲ ꓙꓽ ꓠꓲꓹ ꓡꓱꓸꓼ ꓪꓴ-ꓢ ꓚꓵ ꓘꓶꓽ ꓕꓱ ꓟ ꓔꓯ ꓙꓵꓻ ꓕꓶꓻ ꓐ ꓡ ꓢꓲ ꓠꓲ ꓠꓴ ꓔꓯ ꓡꓳꓹ ꓬꓰ ꓕꓲ ꓠꓬꓲ ꓗꓪ ꓛꓲ ꓪꓴ-ꓢ ꓢꓲ ꓒꓽ ꓬꓰ-ꓢꓴ ꓠꓴ ꓚꓵ ꓘꓶꓽ ꓠꓲꓽ ꓘꓶꓽ ꓕꓲ ꓘꓶꓽ ꓠꓴ ꓡ ꓟ ꓕꓲ ꓠꓬꓲ ꓗꓪ ꓛꓲ ꓐꓹ ꓐ ꓪꓴ-ꓢ ꓥꓪ ꓠꓴ ꓠꓬ ꓬꓲ ꓖꓴ ꓡꓲ ꓕꓲ ꓠꓬꓲ ꓗꓪ ꓛꓲ ꓧꓪꓸ ꓧꓪꓸ ꓐꓰ ꓪꓴ-ꓢ ꓕꓶꓻ ꓕꓶꓻ ꓡꓰ ꓐꓰ ꓠꓴ ꓚꓵ ꓘꓶꓽ ꓕꓱ ꓟ ꓔꓯ ꓣꓴ ꓕꓶꓻ ꓐ ꓡ ꓢꓴ ꓠꓴ ꓤ ꓠꓴ ꓐꓴ ꓒꓲꓼ ꓡ ꓝꓲ ꓡꓯ ꓐꓰ ꓐꓹ ꓐ ꓪꓴ-ꓢ ꓠꓲꓹ ꓟꓲ ꓘꓶꓽ ꓑ ꓙꓽ ꓗꓷ ꓟ ꓟꓸ ꓟꓲ ꓕꓲ ꓟ ꓥꓪ ꓠꓴ ꓠꓲꓹ ꓟ ꓗꓴ ꓠꓯꓸ ꓗꓪ ꓓꓴꓽ ꓙꓽ ꓧꓪꓸ ꓛꓲ ꓢꓲ ꓠꓲ ꓡ ꓠꓹ ꓟ ꓦꓬꓼ ꓠꓬꓲ ꓗꓪ ꓐꓹ ꓐ ꓪꓴ-ꓢ ꓠꓴ ꓠꓲꓹ ꓡꓶꓽ ꓙꓳ ꓟ ꓡꓰ ꓐꓰ ꓞꓳ ꓙꓳ ꓣꓱꓽ ꓬꓰ ꓗꓴꓸ ꓢꓴ ꓒꓲꓼ ꓡ ꓠꓹ ꓟ ꓐꓱ ꓠꓴ ꓡꓰ ꓙꓽ ꓔ ꓙ ꓖꓶ ꓡꓯ ꓐꓰ ꓖꓶ ꓓꓰꓽ ꓕꓯ ꓬꓰ-ꓢꓴ ꓟꓲ ꓗꓪ ꓐꓰ ꓓꓰꓽ ꓡꓳ꓿ ꓕꓱ ꓡꓱ ꓒꓲꓼ ꓡ ꓝꓲ ꓫꓸ ꓟꓳ ꓪ꓿